ꓬꓰ-ꓢꓴ ꓙꓲ-ꓢꓴ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓐꓴ꓾ ꓕꓱ ꓕꓲ ꓙꓵꓹ ꓡꓲꓽ ꓒꓬꓼ ꓐꓰ ꓫꓸ ꓕꓱˍ ꓟ ꓙꓵꓽ ꓗꓪ ꓠꓬ ꓕꓲ ꓦꓲ ꓡ ꓞꓳ ꓐꓰ ꓡꓲꓽ ꓒꓲꓼ ꓚꓱꓹ ꓔꓯ ꓟꓳꓸ ꓣꓳꓽ ꓠ ꓠꓹ ꓪ ꓓꓴ ꓥꓳ꓿ ꓘꓴ ꓜꓲ ꓞꓳ ꓡꓱꓽ ꓟꓸ ꓖꓶ ꓡ ꓟ ꓕꓲ ꓦꓲ ꓡ ꓞꓳ ꓚꓱꓹ ꓔꓯ ꓣꓳꓽ ꓛꓳꓽ ꓠꓬꓲ ꓠꓬ ꓕꓲ ꓦꓲ ꓡ ꓞꓳ ꓐꓯˍ ꓟ ꓠꓬ ꓟꓲ ꓠꓯ ꓞꓳ ꓤ ꓠꓯꓸꓼ ꓗꓪ ꓬꓲ ꓜꓴꓻ ꓬꓲ ꓟꓯꓼ ꓕꓲ ꓡꓱꓽ ꓫꓵꓽ ꓜꓴꓻ ꓮꓽ ꓟꓬꓹ ꓙꓳˍ ꓟ ꓠꓯꓸꓼ ꓗꓪ ꓕꓲ ꓦꓲ ꓡ ꓞꓳ ꓠꓬ ꓟꓽ ꓓ ꓣꓳ ꓖꓳ ꓡꓱ ꓟ ꓬꓲ ꓪꓴꓸ ꓔꓴˍ ꓟ ꓜꓴꓻ ꓤ ꓤ ꓕꓲ ꓟ ꓥ ꓐꓷ꓿ ꓖꓳ ꓟ ꓪꓴꓸ ꓠꓬꓲ ꓠꓲ ꓟꓽ ꓓ ꓕ-ꓣꓷ-ꓤ ꓡꓰ ꓮ ꓡꓲ ꓐꓯˍ ꓥ ꓐꓯˍ ꓠꓬ ꓟꓲ ꓠꓯ ꓔꓯ ꓢꓲ ꓡꓲ ꓗꓷ ꓡꓰ ꓠꓹ ꓟ ꓠꓲꓹ ꓫꓵ ꓕꓲ ꓦꓲ ꓡ ꓞꓳ ꓗꓪ ꓚꓳ ꓬꓲ ꓪꓴꓸ ꓔꓴ ꓓꓴ ꓬꓰ ꓡꓯ ꓐꓰ ꓕꓱ ꓡꓱ ꓐꓯ ꓔ ꓟ ꓥ ꓡꓳ꓿ ꓖꓳ ꓟ ꓪꓴꓸ ꓠꓬꓲ ꓠꓲ ꓕꓲ ꓦꓲ ꓘꓴꓽ ꓗꓪ ꓟ ꓜꓴꓻ ꓤ ꓤ ꓕꓱ ꓟ ꓠꓬ ꓮꓽ ꓘꓶꓸ ꓣꓴˍ ꓠꓬꓲˍ ꓟ ꓥ ꓐꓷ꓿ ꓖꓳ ꓡꓱ ꓜꓰꓻ ꓞꓹ ꓟ ꓕꓲ ꓦꓲ ꓡ ꓞꓳ ꓗꓷ ꓡꓰ ꓠꓹ ꓟ ꓠꓬ ꓘꓶꓽ ꓫꓵꓽ ꓛꓬ ꓢꓲ ꓠꓲ ꓠꓬꓲꓽ ꓟ ꓡ ꓞꓳ ꓝꓴꓲˍ ꓟ ꓗꓪ ꓚꓳ ꓬꓲ ꓪꓴꓸ ꓔꓴˍ ꓟ ꓥ ꓡꓳ꓿ ꓘꓶꓽ ꓫꓵꓽ ꓛꓬ ꓢꓲ ꓠꓬꓲꓽ ꓟ ꓡ ꓞꓳ ꓝꓴꓲˍ ꓟ ꓠꓯꓸꓼ ꓗꓪ ꓐꓰ ꓠꓬꓲꓽ ꓟ ꓡ ꓞꓳ ꓠꓬ ꓠꓵꓻ ꓠꓲꓹ ꓠꓯꓸꓼ ꓗꓪ ꓔ ꓡꓯꓽ ꓧꓳ ꓢꓲ ꓪꓽ ꓡꓯꓽ ꓧꓳ ꓢꓲ ꓠꓲ ꓠꓵꓻ ꓠꓲꓹ ꓠꓬ ꓪꓴꓽ ꓡ ꓟꓴ ꓡ ꓗꓳꓸ ꓟꓸ ꓡꓰ ꓟꓽ ꓞꓲ ꓠꓬꓲꓽ ꓟ ꓡ ꓞꓳ ꓕꓲ ꓞꓲꓼ ꓠꓬ ꓠꓵꓻ ꓠꓲꓹ ꓠꓯꓸꓼ ꓗꓪ ꓐꓰ ꓢꓯꓸ ꓔꓬ ꓠꓹ ꓟ ꓓꓽ ꓪꓴꓸ ꓔꓴˍ ꓟ ꓕꓱ ꓡꓱ ꓗꓷ ꓡ ꓓꓴ ꓟ ꓥ ꓪ꓿ ꓕꓱ ꓟ ꓠꓬ ꓮꓸ ꓫꓵ ꓗꓷ ꓡꓰ ꓝꓲˍ ꓥ ꓐꓯˍ ꓠꓬ ꓪꓴ-ꓢ ꓟꓲ ꓠꓯ ꓞꓳ ꓤ ꓔꓯ ꓚꓰꓼ ꓔ ꓕꓯ ꓪꓴ-ꓢ ꓠꓲꓹ ꓫꓵˍ ꓟ ꓟꓬꓽ ꓡ ꓐꓶꓹ ꓡ ꓠꓹ ꓟ ꓐꓱ ꓶ ꓓꓽ ꓪꓴꓸ ꓔꓴˍ ꓟ ꓥ ꓢꓲ ꓕꓱ ꓟ ꓠꓬ ꓐꓲ ꓜꓲꓼ ꓡꓰ ꓝꓲˍ ꓟ ꓟꓬꓽ ꓡ ꓐꓶꓹ ꓡ ꓝꓲˍ ꓟ ꓥ ꓡꓳ꓿ ꓟꓬꓽ ꓠꓬꓲ ꓐꓶꓹ ꓠꓬꓲ ꓟꓲ ꓠꓯ ꓞꓳ ꓤ ꓬꓲ ꓣꓳ ꓟꓬꓽ ꓡ ꓐꓶꓹ ꓡ ꓝꓲˍ ꓟ ꓚꓱꓹ ꓥ ꓡꓳ꓿ ꓖꓳ ꓟ ꓪꓴꓸ ꓠꓬꓲ ꓠꓲ ꓠꓬꓲꓽ ꓟ ꓡ ꓞꓳ ꓝꓴꓲˍ ꓟ ꓠꓬ ꓕꓲ ꓦꓲ ꓡ ꓞꓳ ꓐꓯˍ ꓟ ꓜꓴꓻ ꓤ ꓤ ꓠꓯꓸꓼ ꓗꓪ ꓕꓲ ꓠꓬꓲ ꓡꓰ ꓕꓲ ꓠꓬꓲ ꓪꓴꓽ ꓡ ꓟꓴ ꓡ ꓝꓲˍ ꓟ ꓟꓬꓽ ꓡ ꓐꓶꓹ ꓡ ꓝꓲˍ ꓟ ꓚꓱꓹ ꓥ ꓐꓷ꓿ ꓖꓳ ꓟ ꓪꓴꓸ ꓠꓬꓲ ꓠꓲ ꓠꓵꓻ ꓠꓲꓹˍ ꓐꓰ ꓢꓯꓸ ꓔꓬ ꓠꓹ ꓟ ꓐꓱ ꓶ ꓠꓬꓲꓽ ꓟ ꓡ ꓞꓳ ꓝꓴꓲˍ ꓟ ꓠꓬ ꓡꓲꓽ ꓒꓲꓼ ꓠꓯꓸꓼ ꓗꓪ ꓬꓲ ꓪꓴꓸ ꓔꓴˍ ꓟ ꓕꓲ ꓔꓶꓸ ꓗ ꓡ ꓐꓷ꓿ ꓕꓲ ꓦꓲ ꓡ ꓞꓳ ꓗꓪ ꓚꓳꓸ ꓠꓲ ꓬꓲ ꓪꓴꓸ ꓔꓴ ꓢꓲ ꓡꓲꓽ ꓒꓲꓼ ꓐꓯˍ ꓟ ꓠꓬ ꓪꓴꓽ ꓡ ꓟꓴ ꓡ ꓟ ꓥ ꓡꓳ꓿ ꓕꓱ ꓟ ꓠꓬ ꓞꓳ ꓤ ꓮ ꓡꓲ ꓢꓯꓸ ꓔꓬ ꓠꓹ ꓟ ꓐꓯˍ ꓟ ꓔꓯ ꓗꓸ ꓗꓸ ꓛꓲ ꓛꓲ ꓐꓰ ꓘꓳꓹ ꓣꓴˍ ꓟ ꓕꓲ ꓔꓶꓸ ꓥ ꓡꓳ꓿ ꓖꓳ ꓟ ꓡꓰ ꓟꓽ ꓞꓲ ꓟꓲ ꓠꓯ ꓞꓳ ꓤ ꓞꓳ ꓙꓳ ꓢꓯꓸ ꓔꓬ ꓠꓹ ꓟ ꓢꓳ ꓦꓲ ꓥ ꓟꓲ ꓥ ꓡꓳ꓿ ꓖꓳ ꓟ ꓪꓴꓸ ꓠꓬꓲ ꓠꓲ ꓕꓲ ꓦꓲ ꓡ ꓞꓳ ꓠꓬ ꓛꓲ ꓡ ꓟ ꓙꓲꓻ ꓗꓪ ꓮ ꓡꓲ ꓢꓲ ꓒꓬꓱꓼ ꓠꓲꓹ ꓫꓵˍ ꓥ ꓐꓯˍ ꓟ ꓔꓯ ꓐꓹ ꓐ ꓟꓸ ꓟ ꓠꓬ ꓟꓬꓱꓽ ꓓꓽ ꓟ ꓔꓯ ꓟꓯꓻ ꓔ ꓟ ꓥ ꓡꓳ꓿ ꓕꓱ ꓕꓲ ꓔꓶꓸ ꓠꓬ ꓟꓽ ꓓ ꓙꓲ ꓖꓴ ꓡꓰˍ ꓟ ꓬꓲ ꓔꓶꓸ ꓕꓲ ꓔꓶꓸ ꓥ ꓡꓳ꓿ ꓖꓳ ꓟ ꓪꓴꓸ ꓠꓬꓲ ꓠꓲ ꓕꓱ ꓟ ꓕꓲ ꓦꓲ ꓡ ꓞꓳ ꓐꓯˍ ꓟ ꓜꓴ ꓤ ꓤ ꓠꓯꓸꓼ ꓗꓪ ꓠꓬ ꓟꓽ ꓓ ꓙꓲ ꓖꓴ ꓡꓰ ꓠ ꓔꓶ ꓦ ꓟ ꓜꓴ ꓤ ꓤ ꓕꓲ ꓟ ꓒꓬꓱꓼ ꓠ ꓔ ꓥ꓿ ꓛꓱꓼ ꓓꓰꓽ ꓗ ꓗꓷ ꓡꓰ ꓥꓳ ꓐꓯˍ ꓠꓬ ꓡꓲꓽ ꓒꓲꓼ ꓥ ꓟꓲ ꓒꓲꓼ ꓡꓰ꓾ ꓙꓲ ꓠꓲꓹ ꓥ ꓟꓲ ꓒꓲꓼ ꓡꓰ꓾ ꓕꓲ ꓦꓲ ꓡ ꓞꓳ ꓡꓰ ꓠꓲ ꓒꓲꓼ ꓡꓰˍ ꓟ ꓗꓷ ꓡꓰ ꓙꓲˍ ꓟ ꓪꓴꓸ ꓠꓬꓲ ꓠꓲ ꓕꓲ ꓦꓲ ꓡ ꓞꓳ ꓠꓬ ꓜꓴ ꓐꓲ ꓶ ꓥ ꓟꓲ ꓕꓲ ꓦꓲ ꓡ ꓞꓳ ꓐꓲ ꓶ ꓥ ꓟꓲ ꓡꓲꓽ ꓒꓲꓼ ꓐꓲ ꓶ ꓥ ꓟꓲ ꓮꓽ ꓘꓶꓸ ꓬꓳꓸ ꓚꓲˍ ꓟ ꓕꓲ ꓔꓶꓸ ꓥ ꓡꓳ꓿ ꓠꓬꓲ ꓟ ꓡ ꓞꓳ ꓝꓴꓲˍ ꓟ ꓠꓬ ꓕꓲ ꓞꓲꓼ ꓡꓱꓸꓼ ꓐꓰ ꓠꓵꓻ ꓠꓲꓹ ꓐꓲ ꓶ ꓗꓽ ꓕꓸ ꓐ ꓡ ꓟ ꓙꓳˍ ꓟ ꓓꓯꓽ ꓢꓲ ꓗꓪ ꓕꓲ ꓦꓲ ꓡ ꓞꓳ ꓠꓯꓸꓼ ꓗꓪ ꓙꓻ ꓡꓰ ꓢꓷ ꓟꓬꓼ ꓠꓬꓲ ꓐꓶꓸ ꓠꓬꓲ ꓗꓽ ꓕꓸ ꓐ ꓡ ꓟ ꓟꓬꓱꓽ ꓟꓯꓻ ꓐ ꓡ ꓟ ꓙꓳˍ ꓐꓷ꓿ ꓔꓯ ꓥꓳꓽ ꓐꓯ ꓠꓬ ꓮ-ꓩꓲ-ꓣꓲ-ꓗ ꓗꓪ ꓟ ꓕꓲ ꓦꓲ ꓡ ꓞꓳ ꓐꓴ ꓠꓯꓸꓼ ꓗꓪ ꓠꓬ ꓕꓱ ꓡꓱ ꓫꓵꓽ ꓙꓳˍ ꓐꓷ꓿ ꓐꓯ ꓟꓴ ꓢꓷꓸˍ ꓟ ꓠꓬ ꓬꓲ ꓪꓽ ꓕꓲ ꓦꓲ ꓡ ꓞꓳ ꓐꓯˍ ꓟ ꓠꓬ ꓕꓲ ꓦꓲ ꓡ ꓞꓳ ꓘꓴꓽ ꓗꓪ ꓓꓰꓽ ꓟꓽ ꓞꓲ ꓕꓲ ꓤꓶꓻ ꓡꓰ ꓕꓲ ꓤꓶꓻ ꓐꓱ ꓶ ꓠꓱꓸ ꓐꓯꓼ ꓞꓳ ꓤ ꓐꓰ ꓝꓸ ꓡꓯꓽ ꓧꓳꓽˍ ꓟ ꓗꓪ ꓛꓲ ꓙꓲ ꓖꓴ ꓙꓳˍ ꓟ ꓗꓽ ꓕꓸ ꓐ ꓡ ꓟ ꓟꓬꓱꓽ ꓟꓯꓻ ꓐ ꓡ ꓟ ꓗꓪ ꓛꓲ ꓬꓲ ꓟꓸ ꓟꓲ ꓙꓳˍ ꓟ ꓕꓲ ꓦꓲ ꓡ ꓞꓳ ꓝꓴꓲˍ ꓟ ꓥ ꓐꓷ꓿ ꓟꓲ ꓠꓯ ꓗꓪ ꓟ ꓙꓳˍ ꓟ ꓶꓻ ꓤ ꓶꓻ ꓟꓬ ꓐꓰ ꓧꓪꓽ ꓗꓳꓹ ꓓꓵꓽ ꓕꓲ ꓛꓱꓽ ꓔꓯ ꓢꓲ ꓟꓳꓸ꓾ ꓡꓲꓽ ꓒꓲꓼ ꓕꓲ ꓛꓱꓽ ꓔꓯ ꓢꓲ ꓟꓳꓸ꓾ ꓟꓲ ꓠꓯ ꓗꓪ ꓞꓳ ꓙꓳ ꓢꓯꓸ ꓔꓬ ꓟ ꓚꓱꓽ ꓗꓪ ꓟꓳꓸ꓾ ꓕꓱ ꓡꓱ ꓫꓵꓽ ꓗꓪ ꓐꓰ ꓞꓳ ꓤ ꓔꓯ ꓠꓲꓹ ꓟ ꓐꓬꓱꓻ ꓡꓰ ꓝꓲˍ ꓟ ꓟꓽ ꓙꓲˍ ꓟ ꓒꓬꓱꓼ ꓡꓰ ꓝꓲˍ ꓟ ꓠꓬ ꓕꓲ ꓦꓲ ꓡ ꓞꓳ ꓔꓯ ꓥ ꓟꓲ ꓐꓬꓱꓻ ꓡꓰ ꓝꓲ ꓢꓲ ꓠꓲ ꓞꓳ ꓤ ꓟꓬꓽ ꓡ ꓐꓶꓹ ꓡ ꓞꓳ ꓫꓵꓽ ꓟꓬꓽ ꓡ ꓐꓶꓹ ꓡ ꓠꓹ ꓟ ꓔꓯ ꓐꓬꓱꓻ ꓡꓰ ꓝꓲˍ ꓟ ꓐꓰ ꓙꓴꓻ ꓡꓰ ꓝꓲˍ ꓟ ꓚꓳꓽ ꓔ ꓟ ꓒꓬꓱꓼ ꓡ ꓐꓷ꓿ ꓡꓲꓽ ꓒꓲꓼ ꓕꓲ ꓐꓱ ꓠꓬ ꓤ ꓟꓶ ꓤ ꓔꓯ ꓠꓬꓲꓸ ꓔ ꓟ ꓞꓳ ꓫꓵꓽ ꓞꓳ ꓙꓲꓽ ꓔꓯ ꓠꓬꓲꓸ ꓔ ꓟ ꓕꓱ ꓡꓱ ꓫꓵꓽ ꓙꓳ ꓢꓲ ꓠꓲ ꓖꓳ ꓟ ꓡꓲꓽ ꓒꓲꓼ ꓠꓬ ꓞꓳ ꓤ ꓔꓯ ꓐꓬꓱꓻ ꓡꓰ ꓝꓲ ꓐ ꓡ ꓥ꓿ ꓞꓳ ꓚꓱꓹ ꓥ ꓟꓲ ꓖꓳ ꓟ ꓡꓰ ꓐꓰ ꓕꓲ ꓡꓰ ꓟꓲ ꓠꓯ ꓗꓪ ꓟ ꓞꓳ ꓙꓳ ꓢꓯꓸ ꓔꓬ ꓚꓱꓹ ꓕꓲ ꓐꓱ ꓠꓬ ꓞꓳ ꓤ ꓔꓯ ꓐꓬꓱꓻ ꓡꓰ ꓝꓲˍ ꓟ ꓒꓬꓱꓼ ꓐ ꓡ ꓐꓷ꓿ ꓖꓳ ꓟ ꓑꓶꓸ ꓓꓴ ꓠꓲ ꓕꓲ ꓦꓲ ꓡ ꓞꓳ ꓔꓯ ꓐꓬꓱꓻ ꓡꓰ ꓝꓲˍ ꓟ ꓕꓲ ꓦꓲ ꓡ ꓞꓳ ꓔꓯ ꓗꓽ ꓕꓸ ꓐ ꓡ ꓟ ꓟꓽ ꓙꓳˍ ꓟ ꓮꓽ ꓙꓵ ꓔꓯ ꓣꓳꓽ ꓠꓬ ꓣꓴꓽ ꓗꓷ ꓢꓲ ꓕꓲ ꓦꓲ ꓡ ꓞꓳ ꓔꓯ ꓟꓬꓽ ꓠꓬꓲ ꓐꓶꓹ ꓠꓬꓲ ꓪꓴꓽ ꓡ ꓟꓴ ꓡ ꓟ ꓡꓳꓸ ꓙ ꓑꓳꓽ ꓙ ꓐ ꓡ ꓟ ꓠꓯꓸꓼ ꓗꓪ ꓛꓲ ꓡꓰ ꓠ ꓢꓯꓼ ꓕꓵꓼ ꓠꓬꓲ ꓔ ꓥ꓿ ꓟꓲ ꓠꓯ ꓗꓪ ꓔꓳꓹ ꓜꓳꓽˍ ꓟ ꓔꓯ ꓛꓳꓽ ꓠꓬꓲ ꓠꓬ ꓞꓳ ꓫꓵꓽ ꓕꓲ ꓫꓵꓽ ꓞꓳ ꓜꓴꓻ ꓕꓲ ꓜꓴ ꓠꓯꓸꓼ ꓗꓪ ꓬꓲ ꓪꓽ ꓛꓳ ꓚꓱꓹ ꓠꓬ ꓮꓸ ꓟꓬ ꓗꓪ ꓛꓲ ꓙꓲˍ ꓟ ꓟꓽ ꓙꓲˍ ꓟ ꓠꓬ ꓡꓲꓽ ꓒꓲꓼ ꓐꓰ ꓬꓲ ꓪꓽ ꓢꓯꓸ ꓔꓬ ꓟ ꓔꓯ ꓛꓳꓽ ꓢꓷ ꓣꓳꓽ ꓐꓯ ꓐ ꓡ ꓡꓳ꓿ ꓬꓲ ꓪꓽ ꓢꓯꓸ ꓔꓬ ꓟ ꓬꓲ ꓪꓽ ꓛꓳˍ ꓟ ꓡꓲꓽ ꓒꓲꓼ ꓟꓽ ꓙꓲˍ ꓠꓬ ꓕꓲ ꓦꓲ ꓡ ꓞꓳ ꓥ ꓟꓲ ꓟꓽ ꓙꓲˍ ꓟ ꓕꓱ ꓡꓱ ꓒꓬꓱꓼ ꓡ ꓟ ꓥ ꓐꓷ꓿ ꓟꓬꓽ ꓠꓬꓲ ꓐꓶꓹ ꓠꓲ ꓤ ꓠꓱ ꓮꓸ ꓟꓲꓽ ꓮꓸ ꓐꓲ ꓐꓴ ꓔꓯ ꓢꓷꓸ ꓠꓲꓹ ꓢꓷꓸ ꓠꓹ ꓟ ꓐꓱ ꓶ ꓠꓬ ꓬꓲ ꓐꓹ ꓐ ꓟꓸ ꓟ ꓠꓬ ꓮ ꓟꓬ ꓗꓪ ꓛꓲ ꓤ ꓠꓱ ꓐꓴ ꓔꓯ ꓬꓲꓻ ꓙ ꓔ ꓙ ꓐ ꓡ ꓟ ꓠꓯꓸꓼ ꓗꓪ ꓛꓳꓽ ꓕꓯ ꓢꓷꓸ ꓐ ꓡ ꓡꓳ꓿ ꓕꓱ ꓡꓱ ꓬꓲꓻ ꓙ ꓔ ꓙ ꓐ ꓡ ꓟ ꓠꓬ ꓡꓲꓽ ꓒꓬꓽ ꓐꓰ ꓛꓳ ꓚꓱꓹ ꓠꓯꓸꓼ ꓗꓪ ꓐꓰ ꓡꓻ ꓡꓳ꓿ ꓕꓲ ꓐꓱ ꓡꓲꓽ ꓒꓬꓽ ꓐꓰ ꓛꓳ ꓚꓱꓹ ꓠꓬ ꓤ ꓠꓱ ꓤ ꓐꓴ ꓮꓸ ꓟꓲꓽ ꓮꓸ ꓐꓲ ꓐꓴ ꓔꓯ ꓢꓷꓸ ꓠꓲꓹ ꓢꓷꓸ ꓠꓹ ꓟ ꓚꓱꓹ ꓠꓯꓸꓼ ꓗꓪ ꓟꓽ ꓛꓲ ꓡꓰ ꓝꓲˍ ꓟ ꓡꓲꓽ ꓒꓰꓼ ꓛꓳ ꓚꓱꓹ ꓕꓱ ꓡꓱ ꓫꓵꓽ ꓙꓳˍ ꓥ꓿ ꓖꓳ ꓡꓱ ꓢꓷꓸ ꓠꓲꓹ ꓢꓷꓸ ꓠꓹ ꓟ ꓡꓲꓽ ꓒꓰꓼ ꓛꓳ ꓚꓱꓹ ꓟꓽ ꓗꓷ ꓡꓰ ꓝꓲˍ ꓟ ꓕꓱ ꓟ ꓠꓬ ꓐꓬꓺ ꓡꓰˍ ꓟ ꓠꓯꓸꓼ ꓗꓪ ꓣꓳꓽ ꓔꓯ ꓛꓲ ꓝꓲˍ ꓟ ꓥ ꓡꓳ꓿ ꓖꓳ ꓡꓱ ꓞꓳ ꓜꓴꓻ ꓠꓯꓸꓼ ꓗꓪ ꓕꓲ ꓦꓲ ꓡ ꓞꓳ ꓟꓽ ꓙꓳˍ ꓟ ꓞꓳ ꓤ ꓮꓽ ꓟꓬꓹ ꓛꓱꓼ ꓡ ꓠꓬ ꓢꓷꓸ ꓠꓲꓹ ꓟꓸ ꓖꓶ ꓠꓹ ꓟ ꓥ ꓟꓲ ꓮꓽ ꓘꓶꓸ ꓫꓸ ꓡ ꓟ ꓕꓱ ꓡꓱ ꓗꓷ ꓡ ꓐꓷ꓿ ꓐꓯ ꓟꓴ ꓢꓷꓸˍ ꓟ ꓠꓬ ꓤ ꓠꓱ ꓤ ꓐꓴ ꓔꓯ ꓮꓽ ꓔꓳ ꓫꓳ ꓒꓵ ꓦ ꓬꓲ ꓒꓽ ꓬꓲ ꓟ ꓠꓬ ꓮꓽ ꓙꓲ ꓐꓲ ꓛꓳꓽ ꓖꓶˍ ꓟ ꓟꓽ ꓬꓰ꓿ ꓬꓲ ꓒꓽ ꓬꓲ ꓟ ꓥ ꓟꓲ ꓧꓹ ꓡꓯꓽ ꓧꓳ ꓤ ꓠꓱ ꓐꓴ ꓥ ꓟꓲ ꓕꓲ ꓣꓳ ꓕꓲ ꓖ ꓢꓲ ꓡꓰ ꓕꓲ ꓡꓱ ꓫꓵꓽ ꓟꓬꓽ ꓡ ꓠꓬ ꓕꓲ ꓡꓱ ꓫꓵꓽ ꓞꓳ ꓜꓴꓻ ꓞꓳ ꓟꓯꓼ ꓠꓯꓸꓼ ꓗꓪ ꓢꓷꓸ ꓠꓲꓹ ꓟꓸ ꓖꓶ ꓠꓹ ꓟ ꓮꓽ ꓘꓶꓸ ꓫꓸ ꓟ ꓕꓱ ꓡꓱ ꓒꓬꓱꓼ ꓡ ꓟ ꓥ ꓐꓷ꓿ ꓖꓳ ꓟ ꓡꓰ ꓐꓰ ꓕꓲ ꓡꓰ ꓪꓴ-ꓢ ꓟꓸ ꓟꓲ ꓟꓸ ꓖꓶ ꓠꓹ ꓟ ꓥ ꓟꓲ ꓝꓸ ꓡꓯꓽ ꓧꓳ ꓠꓹ ꓟ ꓐꓱ ꓶ ꓫꓸ ꓔ ꓟ ꓕꓱ ꓡꓱ ꓒꓬꓱꓼ ꓡ ꓐꓷ꓿ ꓠꓲꓹ ꓫꓸ ꓟꓬ ꓫꓸ ꓓꓴ ꓔꓳꓹ ꓜꓳꓽ ꓔꓬ ꓟ ꓫꓸ ꓙꓵ ꓟꓶ ꓙꓲ ꓓꓴ ꓔꓳꓹ ꓜꓳꓽ ꓔꓬ ꓢꓴ ꓐꓱ ꓶ ꓠꓵ ꓠꓲꓹ ꓙꓽ ꓗꓳ ꓠꓲꓹ ꓪꓽ ꓡꓯꓽ ꓧꓳ ꓫꓱꓹ ꓡꓯꓽ ꓧꓳ ꓠꓲꓹ ꓬꓲ ꓪꓽ ꓔꓯ ꓘꓳꓹ ꓣꓴ ꓐ ꓡ ꓟ ꓠꓲꓹ ꓠꓬ ꓮꓽ ꓟꓬꓹ ꓣꓱꓽ ꓬꓯꓼˍ ꓡꓳ꓿ ꓬꓲ ꓪꓽ ꓠꓬ ꓕꓱ ꓡꓱ ꓫꓵꓽ ꓔꓯ ꓥꓳ ꓡꓳꓸ ꓔꓬ ꓟ ꓥ ꓡꓳ꓿ ꓖꓳ ꓡꓱ ꓥ ꓟꓲ ꓐꓬꓺ ꓡꓰˍ ꓟ ꓕꓲ ꓦꓲ ꓡ ꓞꓳ ꓔꓯ ꓞꓳ ꓜꓴꓻ ꓞꓳ ꓟꓯꓼ ꓐꓱ ꓶ ꓢꓷꓸ ꓙ ꓟꓳ ꓙ ꓓꓴ ꓐꓯ ꓢꓲ ꓠꓲ ꓬꓲ ꓪꓽ ꓐꓬꓺ ꓡꓰˍ ꓟ ꓔꓯ ꓢꓳ ꓟꓳꓻ ꓠ ꓟꓸ ꓖꓶˍ ꓟ ꓠꓬ ꓟꓽ ꓙꓲ꓿ ꓐꓯ ꓟꓴ ꓢꓷꓸˍ ꓟ ꓠꓬ ꓕꓱ ꓡꓱ ꓕꓽ ꓗꓷ ꓡꓰ ꓝꓲ ꓐꓯ ꓢꓲ ꓠꓲ ꓢꓳ ꓕꓲ ꓦꓲ ꓢꓴ ꓐꓬꓺ ꓡꓰˍ ꓟ ꓔꓯ ꓢꓳ ꓮꓽ ꓙꓵ ꓢꓴ ꓢꓷꓸ ꓡꓰ ꓠ ꓟꓸ ꓖꓶˍ ꓟ ꓕꓱ ꓡꓱ ꓫꓵꓽ ꓕꓽ ꓬꓲ ꓐꓯ ꓟꓴ ꓢꓷꓸˍ ꓟ ꓥ ꓡꓳ꓿ ꓢꓳ ꓛꓳꓽ ꓟꓳꓻ ꓝꓲ ꓐꓯ ꓢꓲ ꓠꓲ ꓐꓬꓺ ꓡꓰ ꓫꓵꓽ ꓕꓲ ꓦꓲ ꓡ ꓞꓳ ꓚꓱꓹ ꓞꓳ ꓔꓯ ꓕꓽ ꓟꓸ ꓖꓶ ꓐꓯˍ ꓟ ꓥ ꓡꓳ꓿ ꓮ ꓡꓲꓳ ꓐꓯ ꓠꓬ ꓖꓳ ꓕꓲ ꓦꓲ ꓖꓳ ꓟ ꓑ ꓙꓽ ꓠꓬ ꓠꓲꓹ ꓟ ꓐꓬꓺ ꓡꓰ ꓢꓲ ꓙꓲˍ ꓟ ꓠꓯꓸꓼ ꓗꓪ ꓛꓲ ꓡ ꓠꓹ ꓟ ꓮꓽ ꓘꓶꓸ ꓫꓸ ꓥ꓿ ꓕꓲ ꓦꓲ ꓡ ꓞꓳ ꓟꓽ ꓗꓷ ꓡꓰ ꓠꓹ ꓟ ꓢꓯꓼ ꓕꓵꓼ ꓢꓴ ꓤ ꓠꓱ ꓟꓽ ꓪ ꓠꓹ ꓟ ꓢꓯꓼ ꓕꓵꓼ ꓢꓴ ꓕꓲ ꓡꓱ ꓫꓵꓽ ꓠꓬꓲꓸ ꓠꓬꓲ ꓟꓲ ꓠꓯ ꓗꓪ ꓮꓽ ꓟꓬꓹ ꓙꓳˍ ꓡꓳ꓿ ꓦꓲ ꓢꓲ ꓒꓽ ꓟꓽ ꓣꓳ ꓦꓲ ꓢꓲ ꓟ ꓟꓽ ꓣꓳ ꓕꓱ ꓡꓱ ꓔꓬ ꓟ ꓠꓬ ꓮꓽ ꓘꓶꓸ ꓙꓽ ꓥ ꓐꓯ ꓢꓴ ꓤ ꓠꓱ ꓣꓳˍ ꓟ ꓠꓬ ꓫꓸ ꓓꓴ ꓟꓶꓽ ꓓꓴ ꓢꓲ ꓒꓬꓱꓼ ꓡ ꓥ꓿ ꓤ ꓠꓱ ꓕꓽ ꓣꓳ ꓐꓯ ꓢꓲ ꓠꓲ ꓕꓱ ꓡꓱ ꓢꓯꓼ ꓖꓶ ꓢꓲ ꓟꓸ ꓟꓲ ꓚ ꓔꓬ ꓢꓴ ꓮꓽ ꓘꓶꓸ ꓙꓳˍ ꓥ꓿ ꓕꓱ ꓟ ꓔꓯ ꓐꓯ ꓠꓲꓹ ꓫꓵ ꓫꓵꓽ ꓥ ꓪ꓿ ꓕꓱ ꓡꓱ ꓬꓰˍ ꓟ ꓠꓬ ꓟꓲ ꓠꓯ ꓗꓪ ꓕꓲ ꓦꓲ ꓡ ꓞꓳ ꓐꓯˍ ꓟ ꓔꓯ ꓐꓬ ꓡꓰ ꓝꓲˍ ꓟ ꓢꓯꓼ ꓕꓵꓼˍ ꓟ ꓚꓱꓹ ꓥ ꓡꓳ꓿ ꓖꓳ ꓡꓱ ꓫꓵꓽ ꓫꓸ ꓕꓱˍ ꓢꓴ ꓔꓯ ꓣꓳ ꓮ ꓕꓯ ꓥ ꓟꓲ ꓘꓳ ꓣꓴ ꓟꓽ ꓓ꓿ ꓕꓱ ꓟ ꓠꓬ ꓪꓴ-ꓢ ꓡꓰ ꓟꓬꓽ ꓡ ꓐꓶꓹ ꓡ ꓝꓲ ꓐꓯ ꓢꓲ ꓚꓰꓼ ꓔ ꓟ ꓔꓯ ꓓꓽ ꓔꓳ ꓔ ꓟ ꓐꓬ ꓡꓰ ꓝꓲˍ ꓟ ꓚꓱꓹ ꓥ ꓡꓳ꓿ ꓖꓳ ꓟ ꓪꓴꓸ ꓠꓬꓲ ꓠꓲ ꓕꓱ ꓟ ꓠꓬ ꓪꓴ-ꓢ ꓠꓲꓹ ꓡꓶꓽ ꓟꓽ ꓥ꓿ ꓖꓳ ꓟ ꓔꓯ ꓘꓳ ꓣꓴ ꓟꓽ ꓓ꓿ ꓕꓲ ꓦꓲ ꓡ ꓞꓳ ꓐꓰ ꓢꓯꓸ ꓔꓬ ꓐ ꓡ ꓠꓹ ꓟ ꓕꓲ ꓦꓲ ꓡ ꓞꓳ ꓠꓵꓻ ꓠꓲꓹ ꓐꓰ ꓔꓬ ꓐ ꓡ ꓠꓹ ꓟ ꓬꓰˍ ꓟ ꓠꓬ ꓪꓴ-ꓢ ꓠꓲꓹ ꓡꓶꓽ ꓔꓯ ꓛꓳˍ ꓟ ꓥ ꓡꓳ꓿ ꓕꓱ ꓟ ꓠꓬ ꓟꓲ ꓠꓯ ꓞꓳ ꓤ ꓔꓯ ꓟꓽ ꓓ ꓪꓴꓽ ꓖꓴ ꓡꓰˍ ꓟ ꓡꓯꓼ ꓫꓴ ꓓꓽ ꓟ ꓖꓶˍ ꓟ ꓡꓲꓽ ꓒꓲꓼ ꓚꓱꓹ ꓥ ꓡꓳ꓿ ꓮ ꓡꓲꓳ ꓐꓯ ꓠꓬ ꓚꓰꓼ ꓢꓴ ꓢꓲ ꓒꓽ ꓠꓬ ꓟꓲ ꓠꓯ ꓕꓱ ꓟ ꓔꓯ ꓟꓬꓽ ꓡ ꓐꓶꓹ ꓡ ꓠꓹ ꓟ ꓐꓱ ꓶ ꓟꓲ ꓠꓯ ꓞꓳ ꓤ ꓔꓯ ꓚꓰꓼ ꓔ ꓟ ꓥ ꓢꓲ ꓠꓬꓲ ꓕꓱ ꓟ ꓠꓬ ꓟꓲ ꓠꓯ ꓞꓳ ꓤ ꓜꓴꓻ ꓠꓯꓸꓼ ꓗꓪ ꓪꓴ-ꓢ ꓡꓰ ꓖꓶ ꓔ ꓟ ꓟꓽ ꓓ ꓪꓴꓽ ꓖꓴ ꓡꓰˍ ꓟ ꓡꓲꓽ ꓒꓲꓼ ꓓꓽ ꓟ ꓥ ꓡꓳ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿